ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓝꓮꓲ ꓕꓲ ꓧꓶꓹ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓬꓲ ꓙꓲ ꓙꓳˍ ꓕꓯ ꓢꓯꓼ ꓕꓴ ꓬꓲ ꓡꓯ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓠꓱ ꓕꓯ ꓞꓳ ꓗꓹ ꓕꓲ ꓗꓹ ꓗꓪ ꓞꓳ ꓡꓱ ꓤ ꓕꓲ ꓐꓱ ꓔꓬ ꓡꓳ꓿ ꓕꓲ ꓠꓱ ꓛꓲ ꓡ ꓠꓬ ꓬꓲ ꓪꓽ ꓠꓬ ꓢꓷꓸ ꓠꓲꓹ ꓞꓳ ꓠꓹ ꓟ ꓐꓱ ꓡꓳ ꓒꓱ ꓗꓪ ꓛꓲˍ ꓡꓳ꓿ ꓡꓳ ꓒꓱ ꓗꓪ ꓛꓲ ꓠꓬꓲ ꓟꓲ ꓬꓲ ꓪꓽ ꓟꓽ ꓚ ꓢꓲ ꓟꓽ ꓪꓴꓸ ꓠꓬꓲ ꓬꓲ ꓪꓽ ꓠꓲꓹ ꓗꓪ ꓫꓸ ꓓꓴ ꓟꓶꓽ ꓓꓴ ꓮꓽ ꓟꓬꓹ ꓗꓪ ꓛꓲ ꓔꓳꓹ ꓜꓳꓽˍ ꓡꓳ꓿ ꓖꓳ ꓡꓱ ꓐꓯ ꓠꓬꓲ ꓟꓲ ꓬꓲ ꓪꓽ ꓠꓬ ꓠꓲꓹ ꓟ ꓟꓽ ꓙꓰ ꓠꓲꓹ ꓟ ꓟꓽ ꓣꓳ ꓕꓶꓽ ꓔꓯ ꓢꓰꓼ ꓕꓴˍ ꓡꓳ꓿ ꓕꓲ ꓣꓳ ꓣꓳ ꓠꓻ ꓓꓴ ꓒꓬꓽ ꓓꓴ ꓔꓳꓹ ꓜꓳꓽ ꓡ ꓠꓬꓲ ꓕꓲ ꓣꓳ ꓐꓰ ꓕꓲ ꓣꓳ ꓬꓲꓻ ꓙ ꓡꓰ ꓧꓳ ꓢꓲ ꓠꓬꓲ ꓢꓷꓸ ꓠꓲꓹ ꓔꓯ ꓮꓽ ꓘꓶꓸ ꓢꓰꓼ ꓕꓴˍ ꓡꓳ꓿ ꓞꓳ ꓡꓰ ꓪꓽ ꓡꓰ ꓐꓴ ꓬꓲ ꓪꓽ ꓢꓷꓸ ꓠꓲꓹ ꓢꓳ ꓓꓳ ꓢꓲ ꓞꓳ ꓘꓹ ꓠꓲꓹ ꓗꓪ ꓡ ꓡꓳ꓿ ꓕꓲ ꓠꓬꓲ ꓛꓲ ꓡ ꓠꓬꓲ ꓬꓲ ꓪꓽ ꓢꓷꓸ ꓠꓲꓹ ꓢꓳ ꓓꓳ ꓢꓲ ꓞꓳ ꓘꓹ ꓗꓪ ꓡ ꓛꓲ ꓡ ꓪ꓿ ꓞꓳ ꓘꓹ ꓗꓪ ꓔꓬ ꓟ ꓤ ꓠꓱ ꓤ ꓪꓴ ꓔꓯ ꓬꓲ ꓪꓽ ꓢꓳ ꓢꓲ ꓪ ꓡ ꓟ ꓢꓷꓸ ꓠꓲꓹ ꓮꓽ ꓙꓵ ꓔꓯ ꓬꓲ ꓪꓽ ꓠꓲꓹ ꓟ ꓠꓲꓹ ꓗꓪ ꓟꓽ ꓛ ꓕꓳ ꓶ ꓟꓸ ꓖꓶˍ ꓡꓳ꓿ ꓙꓽ ꓟ ꓚꓱꓹ ꓠꓲꓹ ꓗꓪ ꓞꓳ ꓫꓵꓽ ꓐ ꓡ ꓠꓹ ꓟ ꓐꓱ ꓤ ꓠꓱ ꓤ ꓪꓴ ꓔꓯ ꓙꓲ ꓙꓱ ꓗꓪ ꓥ ꓟꓲ ꓟꓸ ꓖꓶˍ ꓡꓳ꓿ ꓞꓳ ꓡꓰ ꓤ ꓪꓴ ꓕꓱ ꓡꓰ ꓟꓸ ꓖꓶˍ ꓟ ꓔꓯ ꓞꓳ ꓘꓹ ꓗꓪ ꓔꓬ ꓟ ꓞꓳ ꓪꓴꓽ ꓐꓴ ꓥ ꓟꓲ ꓡꓳꓸ ꓟꓳˍ ꓕꓯ ꓮꓽ ꓘꓶꓸ ꓗꓪ ꓛꓲ ꓠꓲꓹ ꓟ ꓢ ꓡꓰˍ ꓡꓳ꓿ ꓞꓳ ꓡꓰ ꓤ ꓪꓴ ꓕꓲ ꓐꓱ ꓠꓬ ꓖꓳ ꓡꓱ ꓬꓲꓼ ꓢꓲ ꓬꓲ ꓪꓽ ꓜꓶꓻ ꓠꓲꓹ ꓗꓪ ꓗꓹ ꓘꓹ ꓕꓲ ꓛꓬ ꓐꓰ ꓢꓰꓼ ꓔꓬ ꓡꓳ꓿ ꓞꓳ ꓡꓰ ꓤ ꓪꓴ ꓬꓲ ꓒꓽ ꓬꓲ ꓟ ꓪꓴ ꓥ ꓟꓲ ꓬꓲ ꓤ ꓬꓲ ꓠꓱ ꓡꓰ ꓢꓰꓼ ꓕꓴ ꓮ ꓟ ꓟꓲ ꓔꓯ ꓛꓳ ꓢꓲ ꓠꓬꓲ ꓮꓽ ꓘꓶꓸ ꓗꓪ ꓛꓲ ꓠꓲꓹ ꓟ ꓢ ꓔꓬ ꓡꓳ꓿ ꓠꓲꓹ ꓠꓹ ꓟ ꓐꓽ ꓟ ꓬꓲꓼ ꓤ ꓠꓬꓲ ꓤ ꓐꓴ ꓟꓸ ꓟꓲ ꓕꓱ ꓗꓪ ꓟ ꓡꓰ ꓐꓰ ꓥ ꓡꓳ꓿ ꓣꓳ ꓞꓳ ꓡꓰ ꓠꓬ ꓢꓰꓼ ꓙꓳ ꓪꓽ ꓠꓬꓲˍ ꓟ ꓦꓰꓼ ꓠꓬꓲ ꓥ ꓟ ꓪꓴꓸ ꓠꓬꓲ ꓮꓸ ꓫꓵ ꓔꓯ ꓢꓳ ꓡ ꓐꓰ ꓥ ꓟꓲ ꓠꓲꓹ ꓟ ꓟꓽ ꓑꓬ ꓡꓰ ꓢꓰꓼ ꓕꓴˍ ꓠꓬ ꓕꓲ ꓠꓬꓲ ꓠꓴ ꓠꓬ ꓧꓪꓸ ꓡꓰ ꓢꓴ ꓒꓬꓱꓼ ꓡ ꓥꓳ꓿ ꓖꓳ ꓟ ꓡꓰ ꓐꓰ ꓟꓽ ꓞꓲ ꓢꓴ ꓥ ꓟꓲ ꓣꓳ ꓔꓯ ꓠꓲꓹ ꓠꓴ ꓛꓳ ꓒꓴ ꓡ ꓥꓳ꓿ ꓖꓳ ꓡꓱ ꓔ ꓟ ꓪꓴꓸ ꓠꓬꓲ ꓬꓲ ꓙꓲ ꓙꓳˍ ꓕꓯ ꓢꓰꓼ ꓕꓴ ꓙꓰ ꓙꓰ ꓬꓲ ꓡꓯ꓿ ꓠꓲꓹ ꓠꓹ ꓟ ꓞꓳ ꓡꓰ ꓪꓽ ꓡꓰ ꓤ ꓐꓴ ꓠꓴ ꓬꓲ ꓙꓲ ꓔꓯ ꓮꓽ ꓔꓳ ꓔ ꓒꓬꓹ ꓬꓲ ꓙꓲ ꓠꓬ ꓮꓽ ꓤ ꓤ ꓡꓰ ꓖꓴ ꓡꓰ ꓔꓬ ꓡꓳ꓿ ꓠꓽ ꓡꓳ ꓗꓳ ꓣꓴ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿